ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓚꓴ ꓓꓰ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓦꓬꓼ ꓠꓬꓲ ꓗꓪ ꓣꓳ ꓐꓴ ꓑ ꓙꓽ ꓪ ꓟ ꓚꓱꓹ ꓐꓴ ꓠꓬ ꓪꓴ-ꓢ ꓶꓼ ꓓꓳ ꓫꓱꓹ ꓓꓳ ꓟꓵꓽ ꓘꓳꓼ ꓐꓰ ꓫ ꓕꓱ ꓟ ꓚꓱꓹ ꓠ ꓠꓬꓲ ꓟ ꓔꓯ ꓒꓳꓹ ꓟ ꓖꓽ ꓟ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓔꓬ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓪꓴ-ꓢ ꓶꓼ ꓓꓳ ꓫꓱꓹ ꓓꓳ ꓔꓯ ꓔꓲ ꓒ ꓙꓳ-ꓢꓯꓸ ꓞꓳ ꓔ ꓡꓰ ꓚ ꓟ ꓖꓴ ꓩꓴ ꓡ ꓥꓳ꓿ ꓟꓲ ꓠꓯ ꓕꓱ ꓟ ꓗꓪ ꓠꓬ ꓜꓻ ꓦꓲ ꓟꓷꓼ ꓢꓲ ꓫꓵꓻ ꓟ ꓢꓲ ꓟꓽ ꓞꓲ ꓠꓱ ꓠꓲꓹ ꓦꓲ ꓟꓷꓼ ꓢꓲ ꓫꓵꓻ ꓟ ꓟꓬꓽ ꓡꓳ ꓐꓰ ꓞꓲ ꓫꓬ ꓢꓴ ꓕꓱ-ꓣꓲ-ꓤ ꓡꓰ ꓐꓯ ꓔ ꓡꓳ꓿ ꓧꓪꓽ ꓗꓳ ꓓꓳ ꓐꓱ ꓶ ꓜꓻ ꓦꓲ ꓟꓷꓼ ꓟ ꓠꓬ ꓕꓲ ꓑꓹ ꓤ ꓥ ꓡꓳ꓿ ꓗꓳ ꓡꓳ ꓐꓯ ꓥ ꓟꓲ ꓠꓱ ꓠꓲꓹ ꓦꓲ ꓟꓷꓼ ꓟ ꓠꓬ ꓮ ꓕꓯˍ ꓟꓲ ꓓꓻ ꓡꓳ꓿ ꓞꓳ ꓤ ꓠꓬ ꓠꓱ ꓠꓲꓹ ꓦꓲ ꓟꓷꓼ ꓟ ꓑꓶꓸ ꓓꓴ ꓫꓵꓻ ꓫꓵꓽ ꓪ ꓜꓲ ꓟꓬꓽ ꓡꓳ ꓐꓰ ꓜꓲ ꓫꓬ ꓢꓴ ꓕꓱ-ꓣꓲ-ꓤ ꓡꓰ ꓐꓯ ꓔ ꓡꓳ꓿ ꓬꓲꓼ ꓤ ꓠꓬꓲ ꓤ ꓐꓴ ꓪꓴ-ꓢ ꓠꓬ ꓠꓱ ꓠꓲꓹ ꓥ ꓡꓳ꓿ ꓪꓴ-ꓢ ꓠꓱ ꓠꓲꓹ ꓠꓬ ꓮ ꓡꓲ ꓪꓴꓸ ꓞꓲ ꓪꓴꓽˍ ꓡ ꓐꓰ ꓐꓯˍ ꓟ ꓢꓲ ꓫꓬ ꓕꓳ ꓶ ꓔꓯ ꓧꓶꓸ ꓕꓯ ꓣꓳ ꓠ ꓠꓹ ꓓꓴ ꓬꓰ ꓡꓯ꓿ ꓢ ꓠꓯꓸ ꓠꓬ ꓞꓲ ꓦꓰꓽ ꓠꓽ ꓟ ꓢꓲ ꓒꓽ ꓦꓬꓼ ꓠꓬꓲ ꓥ ꓡꓳ꓿ ꓶꓼ ꓓꓳ ꓫꓱꓹ ꓣꓴ ꓕꓳ ꓶ ꓟ-ꓕꓲ ꓕꓳ ꓶ 14 ꓕꓱ 13 ꓝꓲꓸ ꓗꓪ ꓐꓰ 21 ꓝꓲꓸ ꓗꓪ ꓞꓲ ꓣꓳ ꓧꓶꓸ ꓕꓯ ꓠ ꓠꓹ ꓓꓴ ꓬꓰ ꓡꓯ꓿ ꓬꓰ-ꓢꓴ ꓠꓬ ꓖꓳ ꓗꓪ ꓐꓰ ꓡꓲ ꓜꓲꓽ ꓢꓲ ꓢꓲ ꓡꓲ ꓟ ꓡꓲ ꓞꓲ ꓕꓲ ꓔꓳꓸ ꓗꓪ ꓙꓱ ꓙꓰˍ ꓡꓳ꓿ ꓕꓱ ꓟ ꓔꓯ ꓡꓳ ꓒꓱ ꓘꓹ ꓒꓱ ꓗꓪ ꓔꓬ ꓟ ꓞꓳ ꓜꓴꓻ ꓐꓴ ꓢꓷꓸ ꓡꓰˍ ꓠꓬ ꓬꓲ ꓔꓯ ꓧꓪ ꓙꓰˍ ꓡꓳ꓿ ꓬꓰ-ꓢꓴ ꓠꓬ ꓡꓲ ꓗꓪ ꓐꓰ ꓓꓳ ꓡ ꓢꓲ ꓞꓳ ꓜꓴꓻ ꓞꓳ ꓟꓯꓼ ꓔꓯ ꓟꓳꓻ ꓗꓷ ꓠꓬ ꓬꓲ ꓪꓽ ꓔꓯ ꓫꓱꓸ ꓤ ꓠꓬꓲ ꓬꓲ ꓪꓽ ꓗꓪ ꓟ ꓠꓻ ꓢꓴ ꓒꓬꓽ ꓢꓴ ꓔꓯ ꓫꓬꓻ ꓓꓻ ꓡꓰ ꓝꓲˍ ꓡꓳ꓿ ꓟꓲ ꓬꓰ ꓕꓯ ꓛꓳꓽ ꓒꓯꓹ ꓐꓴ ꓠꓬ ꓬꓰ-ꓢꓴ ꓔꓯ ꓡ ꓢꓲ ꓕꓱ ꓗꓪ ꓠꓽ ꓡꓲ ꓞꓲ ꓥ ꓢꓲ ꓟꓲꓽ ꓟꓲ ꓟꓲ ꓣꓳ ꓘꓹ ꓗꓪ ꓜꓽ ꓓꓴ ꓪꓴꓻ ꓜꓽ ꓬꓰ ꓠꓹ ꓟ ꓞꓳ ꓜꓴꓻ ꓔꓯ ꓙꓰ ꓞꓲ ꓐꓯˍ ꓡꓳ꓿ ꓬꓰ-ꓢꓴ ꓠꓽ ꓬꓲ ꓪꓽ ꓔꓯ ꓬꓲ ꓪꓽ ꓙꓰ ꓟꓽ ꓛꓵ꓾ ꓠꓴ ꓪꓽ ꓡꓰ ꓬꓲ ꓪꓽ ꓔꓯ ꓖꓶ ꓜꓽ ꓐꓯˍ ꓡꓳ꓿ ꓬꓲ ꓪꓽ ꓡꓰ ꓬꓲ ꓔꓯ ꓥꓪ ꓠꓴꓽ ꓠꓬ ꓕꓱ ꓗꓪ ꓑ ꓑ ꓥꓪꓽ ꓑꓬ ꓐꓰ ꓥꓪꓸ ꓠꓬꓲꓽ ꓟ ꓙꓳˍ ꓡꓳ ꓐꓯˍ ꓡꓳ꓿ ꓬꓲ ꓡꓰ ꓗꓳ ꓟ ꓔꓯ ꓔꓯꓹ ꓖꓶ ꓡꓯ ꓐꓯˍ ꓡꓳ꓿ ꓬꓲ ꓠꓬ ꓞꓳ ꓜꓴꓻ ꓔꓯ ꓟꓳꓼ ꓕꓯꓽ ꓢꓲ ꓗꓪ ꓠꓬꓲ ꓠꓸ ꓠꓹ ꓟ ꓕꓵꓼ ꓪꓽ ꓖꓶˍ ꓡꓳ꓿ ꓑ ꓑ ꓥꓪꓽ ꓑꓬ ꓐꓰ ꓥꓪꓸ ꓠꓬꓲꓽ ꓟ ꓣꓴ ꓔ ꓢꓲ ꓠꓬꓲ ꓟꓴꓽ ꓗꓪ ꓗꓪ ꓡꓳꓸ ꓢꓲ ꓶꓼ ꓥꓳꓽ ꓙꓱꓽ ꓗꓷ ꓠꓬ ꓑ ꓑ ꓦꓶ ꓢꓲ ꓛꓳꓽ ꓒꓯꓹ ꓐꓴ ꓔꓯ ꓖꓶ ꓢꓲ ꓠꓬꓲ ꓞꓳ ꓜꓴꓻ ꓔꓯ ꓑꓶ ꓖꓶ ꓝꓲˍ ꓡꓳ꓿ ꓗꓳ ꓡꓱ ꓠꓬꓲ ꓬꓲ ꓪꓽ ꓮꓽ ꓙꓵ ꓜꓽ ꓐꓳ ꓡꓰ ꓗꓷ ꓗꓸ ꓠꓯꓸ ꓙꓲ ꓡꓰ ꓟ ꓬꓲ ꓧꓶꓽ ꓬꓲ ꓟꓲ 12 ꓠꓴꓸ ꓘꓳꓽ ꓒ ꓐꓲ ꓖꓳ ꓞꓹ ꓟꓶˍ ꓡꓳ꓿ ꓜꓽ ꓢꓴ ꓠꓬ ꓤ ꓟꓶ ꓤ ꓐꓰ ꓤ ꓠꓱ ꓤ ꓟꓽ ꓢꓪꓸ ꓢꓪꓸ ꓞꓳ ꓒꓸ ꓤ ꓡꓰ 5000 ꓣꓴ ꓞꓲ ꓙꓳˍ ꓡꓳ꓿ ꓕꓱ ꓟ ꓠꓬ ꓪꓴ-ꓢ ꓬꓲ ꓶꓼ ꓓꓳ ꓫꓱ ꓓꓳ ꓥ ꓡꓳ꓿ ꓬꓲꓼ ꓤ ꓠꓬꓲ ꓤ ꓐꓴ ꓢꓲꓽ ꓛꓬ ꓕꓳ ꓶ ꓕꓱ ꓟ ꓘꓴꓽ ꓗꓪ ꓢꓲ ꓒꓽ ꓬꓰ-ꓢꓴ ꓬꓲ ꓝꓲ ꓓꓴ ꓐꓰ ꓢꓲ ꓒꓽ ꓬꓰ-ꓢꓴ ꓬꓲ ꓠꓲꓹ ꓟ ꓔꓯ ꓣꓳ ꓟꓳˍ ꓡꓳ꓿ ꓬꓲ ꓝꓲ ꓓꓴ ꓐꓴ ꓠꓬ ꓡ ꓞꓳ ꓮꓽ ꓟꓬꓹ ꓔꓯ ꓟꓳꓻˍ ꓕꓯ ꓬꓲ ꓪꓽ ꓫꓸ ꓙꓵ ꓡꓰˍ ꓟ ꓙꓳˍ ꓡꓳ꓿ ꓬꓲ ꓪꓽ ꓪꓴꓽ ꓧꓶ ꓡꓰˍ ꓟ ꓬꓲ ꓪꓽ ꓚꓲ ꓛꓬ ꓐꓱ ꓶ ꓪꓴꓽ ꓧꓶ ꓡꓰˍ ꓟ ꓔꓯ ꓙꓳˍ ꓡꓳ꓿ ꓬꓲ ꓪꓽ ꓠꓻ ꓡꓰ ꓟ ꓔꓯ ꓙꓳˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓞꓳ ꓜꓴꓻ ꓐꓴ ꓪꓴꓽ ꓧꓶ ꓡꓰ ꓟ ꓔꓯ ꓙꓳˍ ꓡꓳ꓿ ꓞꓳ ꓜꓴꓻ ꓐꓴ ꓠꓻ ꓡꓰˍ ꓟ ꓔꓯ ꓬꓲ ꓙꓳˍ ꓡꓳ꓿ ꓖꓳ ꓡꓱ ꓠꓬꓲ ꓬꓲ ꓝꓲ ꓓꓴ ꓐꓴ ꓐꓰ ꓢꓲ ꓒꓽ ꓬꓰ-ꓢꓴ ꓓꓵꓽ ꓙˍ ꓟ ꓟꓽ ꓫꓱꓸ ꓡꓯꓽ ꓘꓳ ꓟꓽ ꓪꓽ ꓡꓯꓽ ꓘꓳ꓿ ꓬꓲ ꓝꓲ ꓓꓴ ꓐꓴ ꓠꓬ ꓚꓲ ꓛꓬ ꓐꓱ ꓶ ꓡꓰ ꓓꓵꓽ ꓙˍ ꓡꓳ꓿ ꓚꓲ ꓛꓬ ꓫꓸ ꓙꓵ ꓟ ꓚꓲ ꓛꓬ ꓠꓻ ꓡꓰˍ ꓟ ꓕꓲ ꓡꓰˍ ꓟ ꓔꓯ ꓓꓵꓽ ꓙˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓞꓳ ꓜꓴꓻ ꓐꓴ ꓐꓱ ꓶ ꓓꓵꓽ ꓙˍ ꓡꓳ꓿ ꓕꓱ ꓟ ꓠꓬ ꓪꓴ-ꓢ ꓬꓲ ꓠꓱ ꓠꓲꓹ ꓥ ꓡꓳ꓿ ꓬꓲꓼ ꓤ ꓠꓬꓲ ꓤ ꓐꓴ ꓢꓲ ꓒꓽ ꓬꓰ-ꓢꓴ ꓠꓬ ꓮ ꓕꓯ ꓥ ꓟꓲ ꓠꓱ ꓠꓲꓹ ꓡꓰ ꓐꓲ ꓞꓹ ꓓꓻˍ ꓡꓳ꓿ ꓬꓲ ꓠꓯꓸ ꓘꓴꓽ ꓗꓪ ꓙꓳˍ ꓟ ꓠꓱ ꓠꓲꓹ ꓠꓬ ꓮꓸ ꓫꓵ ꓥ ꓟꓲ ꓗꓽ ꓕ ꓟꓽ ꓐ ꓡ꓿ ꓬꓲ ꓣꓳ ꓔꓯ ꓠꓱˍ ꓟ ꓠꓱ ꓠꓲꓹ ꓠꓬ ꓮꓸ ꓫꓵ ꓥ ꓟꓲ ꓗꓽ ꓕ ꓟꓽ ꓐ ꓡ ꓐꓰ ꓢꓲꓽ ꓛꓬ ꓕꓳ ꓶ ꓗꓪ ꓓꓵˍ ꓡꓳ꓿ ꓠꓬꓲꓸ ꓠꓬꓲ ꓠꓴ ꓥꓪ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓠꓱ ꓠꓲꓹ ꓑꓶꓸ ꓓꓴ ꓫꓸ ꓙꓵ ꓔꓬ ꓢꓴ ꓔꓯ ꓬꓰ ꓙ ꓠꓹ ꓟ꓿ ꓠꓬꓲꓸ ꓠꓬꓲ ꓠꓴ ꓥꓪ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓚꓲ ꓫꓬ ꓢꓴ ꓟ-ꓓ ꓕꓱ-ꓤ ꓐꓲ ꓐꓯ ꓔ ꓟ ꓡꓰ ꓐꓰ ꓞꓳ ꓤ ꓟꓬꓽ ꓐꓱ ꓠꓬ ꓜꓽ ꓓꓴ ꓢꓲ ꓟꓽ ꓞꓲ ꓠꓱ ꓠꓲꓹ ꓦꓲ ꓟꓶ ꓔꓬ ꓡꓳ ꓐꓯ ꓟ ꓔꓯ ꓓꓵꓽ ꓙ ꓡꓯ꓿ ꓠꓬꓲꓸ ꓠꓬꓲ ꓢꓲ ꓒꓽ ꓬꓰ-ꓢꓴ ꓡꓰ ꓐꓰ ꓣꓳ ꓥ ꓟꓲ ꓚꓲ ꓛꓬ ꓐꓱ ꓶ ꓮ ꓘꓶꓸ ꓟꓽ ꓓꓵꓽ ꓙ ꓐꓰ ꓢꓴ ꓔꓯ ꓬꓲꓻ ꓙ ꓗꓴꓸ ꓠꓹ ꓟ ꓢꓴ ꓔꓯ ꓠꓲꓹ ꓟ ꓠ ꓗꓴꓸ ꓠꓹ ꓟ ꓥ ꓟꓲ ꓢꓲꓽ ꓛꓬ ꓕꓳ ꓶ ꓗꓪ ꓣꓳ ꓔꓯ ꓟꓳꓸ ꓖꓶ ꓡ ꓡꓳ꓿ ꓣꓳ ꓟꓲ ꓠꓯ ꓕꓱ ꓟ ꓗꓪ ꓢꓴ ꓔꓯ ꓠꓱ ꓠꓲꓹ ꓟꓳꓸ ꓖꓶ ꓠꓹ ꓟ ꓐꓱ ꓶ ꓠꓬ ꓣꓳ ꓠꓬ ꓧꓶꓸ ꓕꓯ ꓢꓲ ꓒꓽ ꓬꓰ-ꓢꓴ ꓬꓲ ꓠꓱ ꓠꓲꓹ ꓔꓯ ꓘꓳ ꓣꓴ ꓠ ꓔ ꓡꓳ꓿ ꓢꓲ ꓒꓽ ꓬꓰ-ꓢꓴ ꓬꓲ ꓠꓱ ꓠꓲꓹ ꓠꓬ ꓣꓳ ꓕꓯꓽ ꓢꓲ ꓗꓪ ꓮ ꓕꓯˍ ꓟꓲ ꓙꓳˍ ꓟ ꓑꓶꓸ ꓓꓴ ꓬꓲ ꓠꓱ ꓠꓲꓹ ꓣꓳ ꓟꓶ ꓡꓰ ꓢꓲ ꓡꓰ ꓣꓳ ꓠꓬ ꓢꓴ ꓔꓯ ꓖꓶ ꓐ ꓡ ꓡꓳ꓿ ꓢꓲ ꓒꓽ ꓬꓰ-ꓢꓴ ꓬꓲ ꓠꓱ ꓠꓲꓹ ꓔꓯ ꓣꓳ ꓟꓽ ꓟꓶ ꓟꓶ ꓟꓽ ꓪ ꓪ ꓐꓰ ꓣꓳ ꓠꓬ ꓮ ꓡꓲ ꓥ ꓟꓲ ꓢꓴ ꓔꓯ ꓖꓶ ꓟꓽ ꓐ ꓡ꓿ ꓣꓳ ꓔꓯ ꓟꓽ ꓙꓳ ꓟ ꓢꓴ ꓔꓯ ꓣꓳ ꓖꓶ ꓟꓽ ꓐ ꓡ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓟꓲꓽ ꓕꓯ ꓜꓲ ꓡ ꓕꓯ ꓟꓲꓽ ꓟꓲ ꓓꓳ ꓡ ꓕꓯ ꓢꓲ ꓒꓽ ꓬꓰ-ꓢꓴ ꓠꓬ ꓥꓪ ꓔꓯ ꓠꓲꓹ ꓠꓵ ꓔꓬ ꓡꓳ꓿ ꓥꓪ ꓔꓯ ꓢꓷꓸˍ ꓡꓳ ꓐꓰ ꓐꓯˍ ꓟ ꓔꓯ ꓙꓵꓻ ꓢꓲ ꓠꓬꓲ ꓕꓲ ꓠꓬꓲ ꓕꓲ ꓠꓬꓲ ꓞꓳ ꓙꓳ ꓟ ꓦꓬꓼ ꓠꓬꓲ ꓗꓪ ꓠꓱ ꓠꓲꓹ ꓖꓳ ꓟ ꓗꓪ ꓐꓰ ꓣꓳ ꓢꓲ ꓠꓬꓲ ꓠꓱꓸ ꓐꓯꓼ ꓢꓴ ꓔꓯ ꓥ ꓟꓲ ꓠꓱ ꓠꓲꓹ ꓖꓶ ꓐ ꓡ ꓠꓹ ꓟ ꓮ ꓕꓯ ꓥ ꓟꓲ ꓚꓲ ꓛꓬ ꓐꓱ ꓶ ꓡꓰ ꓟꓽ ꓓꓵꓽ ꓙꓽ ꓐꓰ ꓠꓱꓸ ꓐꓯꓼ ꓢꓴ ꓐꓱ ꓶ ꓥ ꓟꓲ ꓓꓵꓽ ꓙꓽ ꓗꓳꓸ ꓠꓹ ꓟ ꓣꓳ ꓚꓶ ꓞꓲ ꓙꓰ ꓡꓯ꓿ꓠꓱ ꓠꓲꓹ ꓐꓯ ꓟ ꓘꓴ ꓔꓬ ꓟ ꓥꓳ꓿ ꓝꓮꓲ ꓚ ꓢꓲ ꓥ ꓟꓲ ꓒꓳ-ꓡꓳ ꓬꓰ ꓟꓲ ꓡꓲ ꓟꓵꓽ ꓘꓳꓼ ꓐꓰ ꓫꓸ ꓕꓱ ꓟ ꓚꓴ ꓔꓯ ꓐꓯ ꓟ ꓖꓶ ꓩꓴ ꓡ ꓥꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ ꓟꓶꓽ ꓘꓳꓼ ꓒꓳꓹ ꓡ ꓟ ꓚꓱꓹ ꓗꓪ ꓐꓰ ꓟꓲ ꓠꓯ ꓦꓲ ꓓꓽ ꓠꓬ ꓫꓵꓻ ꓠ ꓗꓪ ꓛꓲ ꓠꓻ ꓓꓴ ꓒꓬꓽ ꓓꓴ ꓔꓳꓹ ꓜꓳꓽ ꓔꓬ ꓡꓳ ꓐꓯˍ ꓟ ꓚꓱꓹ ꓗꓪ ꓐꓰ ꓮꓽ ꓙꓵ ꓢꓴ ꓔꓯ ꓐꓯ ꓟꓸ ꓖꓶ ꓡ ꓥꓳ꓿ ꓮ ꓟꓶ ꓣꓳꓽ ꓔꓬ ꓟ ꓟꓲ ꓠꓯ ꓔꓯ ꓕꓲ ꓑꓹ ꓤ ꓓꓴ ꓙꓽ ꓠꓬꓲ ꓡꓯ꓿ ꓔꓲ ꓒ ꓪꓸ ꓔꓲ ꓑꓳ ꓩ-ꓣꓷ-ꓢꓲ ꓡꓰ ꓐꓳ ꓔ ꓟ ꓡꓽ-ꓔ-ꓓꓳ ꓢꓲ ꓟꓴꓽ ꓘꓳꓼ ꓒꓳꓹ ꓡ ꓟ ꓔꓯ ꓮ ꓡꓲ ꓐꓰ ꓗꓽ ꓕ ꓠꓹ ꓟ ꓐꓯˍ ꓟ ꓕꓳ ꓶ ꓗꓪ ꓟꓲ ꓠꓯ ꓠꓬ ꓣꓳꓽ ꓮꓽ ꓙꓵ ꓢꓴ ꓔꓬ ꓟ ꓦꓲ ꓓꓽ ꓕꓲ ꓦꓲ ꓥ ꓟ ꓔꓯ ꓐꓯ ꓟꓸ ꓖꓶ ꓔ ꓡꓳ꓿ ꓖꓳ ꓡꓱ ꓥ ꓟꓲ ꓮ ꓟꓶ ꓟ ꓙꓵꓹ ꓗꓪ ꓣꓳꓽ ꓮꓽ ꓙꓵ ꓢꓴ ꓔꓬ ꓟ ꓟꓲ ꓠꓯ ꓦꓲ ꓓꓽ ꓠꓬ ꓮꓸ ꓔꓳꓸ ꓐꓬ ꓔꓬ ꓟ ꓮꓽ ꓘꓶꓸ ꓛꓲ ꓞꓹ ꓟ ꓟꓲ ꓠꓯ ꓠꓬ ꓫꓵꓻ ꓠ ꓗꓪ ꓛꓲ ꓠꓻ ꓓꓴ ꓒꓬꓽ ꓓꓴ ꓔꓳꓹ ꓜꓳꓽ ꓔꓬ ꓟ ꓮꓽ ꓘꓶꓸ ꓛꓲ ꓫꓸ ꓓꓴ ꓟꓶꓽ ꓓꓴ ꓔꓳꓹ ꓜꓳꓽ ꓔꓬ ꓟ ꓬꓲ ꓙꓵꓹ ꓥ ꓡꓳ ꓐꓰ ꓐꓯ ꓖꓶ ꓔ ꓡꓳ꓿ ꓟꓲ ꓠꓯ ꓕꓲ ꓠꓬꓲ ꓡꓰ ꓕꓲ ꓠꓬꓲ ꓮꓽ ꓘꓶꓸ ꓛꓲ ꓞꓹ ꓡ ꓟ ꓬꓲꓻ ꓙꓬ ꓙꓵꓽ ꓡ ꓟ ꓟꓴꓽ ꓙꓴꓽ ꓚꓵꓹ ꓡ ꓟ ꓕꓱ ꓡꓱ ꓗꓷ ꓡꓰˍ ꓟ ꓠꓬ ꓟꓲ ꓠꓯ ꓠꓻ ꓒꓬꓽ ꓓꓴ ꓓꓽ ꓟ ꓔꓳꓹ ꓜꓳꓽ ꓔꓬ ꓡꓳ ꓐꓯ ꓔ ꓟ ꓔꓯ ꓟꓲ ꓠꓯ ꓡ ꓞꓳ ꓐꓴ ꓔꓯ ꓢꓷꓸ ꓡꓰ ꓝꓲ ꓠꓹ ꓟ ꓐꓱ ꓐꓯ ꓟꓸ ꓖꓶ ꓔꓬ ꓟ ꓥ ꓡꓳ꓿ ꓕꓱ ꓡꓱ ꓐꓰ ꓟꓴꓽ ꓘꓳꓼ ꓒꓳꓹ ꓡ ꓟ ꓑꓶꓸ ꓓꓴ ꓫꓸ ꓓꓴ ꓟꓶꓽ ꓓꓴ ꓓꓽ ꓟ ꓔꓳꓹ ꓜꓳꓽ ꓔꓬ ꓢꓴ ꓐꓴ ꓠꓬ ꓞꓳ ꓫꓸ ꓐꓴ ꓥ ꓡꓳ꓿ ꓟꓴꓽ ꓘꓳꓼ ꓒꓳꓹ ꓡ ꓟ ꓑꓶꓸ ꓓꓴ ꓫꓸ ꓓꓴ ꓟꓶꓽ ꓓꓴ ꓔꓳꓹ ꓜꓳꓽ ꓡ ꓟ ꓙꓵꓹ ꓕꓯ ꓞꓳ ꓫꓸ ꓐꓴ ꓠꓬ ꓮꓽ ꓘꓶꓸ ꓛꓲ ꓠꓲꓹ ꓫꓸ ꓟꓬ ꓫꓸ ꓓꓴ ꓔꓳꓹ ꓜꓳꓽ ꓢꓲ ꓠꓬꓲ ꓡ ꓞꓳ ꓫꓵꓻ ꓡꓰˍ ꓟ ꓠꓻ ꓒꓬꓽ ꓓꓴ ꓮꓽ ꓟꓬꓹ ꓛꓲ ꓔꓳꓹ ꓜꓳꓽ ꓡꓰˍ ꓟ ꓕꓱ ꓡꓱ ꓛꓲ ꓮꓽ ꓘꓶꓸ ꓛꓲ ꓫꓸ ꓓꓴ ꓟꓶꓽ ꓓꓴ ꓔꓳꓹ ꓜꓳꓽ ꓡꓰˍ ꓢꓴ ꓐꓴ ꓠꓬ ꓞꓳ ꓫꓸ ꓐꓴ ꓥ ꓡꓳ꓿ ꓠꓬꓲꓸ ꓠꓬꓲ ꓟꓲ ꓠꓯ ꓠꓬ ꓕꓲ ꓠꓬꓲ ꓕꓯꓽ ꓢꓲ ꓕꓲ ꓠꓬꓲ ꓮꓽ ꓘꓶꓸ ꓛꓲ ꓞꓹ ꓡ ꓟ ꓠꓬ ꓫꓵꓽ ꓪꓴꓸ ꓓꓽ ꓟ ꓕꓲ ꓫꓵꓽ ꓟꓲ ꓠꓯ ꓡ ꓞꓳ ꓐꓴ ꓔꓳꓹ ꓜꓳꓽ ꓔꓬ ꓟ ꓥ ꓡꓳ꓿ ꓡꓳ ꓒꓱ ꓦꓲ ꓓꓽ ꓗꓪ ꓔꓬ ꓢꓴ ꓮꓸ ꓘꓳ ꓣꓱꓽ ꓢꓲ ꓦꓲ ꓘꓴꓽ ꓓꓽ ꓗꓪ ꓔꓬ ꓢꓴ ꓐꓴ ꓠꓬ ꓟꓲ ꓠꓯ ꓮꓽ ꓘꓶꓸ ꓛꓲ ꓞꓹ ꓡ ꓟ ꓙꓵꓹ ꓕꓯ ꓫꓵꓽ ꓪꓴꓸ ꓟꓽ ꓙꓳˍ ꓥ ꓟꓲ ꓞꓳ ꓫꓸ ꓐꓴ ꓠꓬ ꓠꓻ ꓓꓴ ꓒꓬꓽ ꓓꓴ ꓔꓳꓹ ꓜꓳꓽ ꓢꓲ ꓠꓬꓲ ꓡ ꓞꓳ ꓫꓵꓻ ꓡꓰˍ ꓟ ꓔꓳꓹ ꓜꓳꓽ ꓡꓰ ꓢꓴ ꓐꓴ ꓮꓽ ꓟꓬꓹ ꓛꓲ ꓔꓬ ꓟ ꓥ ꓡꓳ꓿ ꓕꓲ ꓠꓬꓲ ꓡꓰ ꓕꓲ ꓠꓬꓲ ꓟꓲꓽ ꓬꓲꓻ ꓤ ꓢꓴ ꓐꓴ ꓞꓳ ꓫꓸ ꓐꓴ ꓠꓬ ꓞꓳ ꓙꓳ ꓚꓱꓹ ꓗꓪ ꓮꓽ ꓘꓶꓸ ꓛꓲ ꓫꓸ ꓡꓰˍ ꓟ ꓟꓲ ꓥ ꓡꓳ꓿ ꓟꓲ ꓠꓯ ꓠꓬ ꓮꓽ ꓘꓶꓸ ꓛꓲ ꓟꓽ ꓢꓲꓽ ꓟꓽ ꓫꓬ ꓗꓷ ꓡꓰˍ ꓟ ꓠꓬ ꓙ ꓦꓲ ꓓꓽ ꓗꓪ ꓐꓰ ꓮꓽ ꓟꓬꓹ ꓛꓲ ꓟꓽ ꓢꓲꓽ ꓟꓽ ꓫꓬˍ ꓟ ꓟꓴꓽ ꓘꓴꓽ ꓓꓳ ꓡ ꓟ ꓙ ꓦꓲ ꓗꓪ ꓐꓰ ꓧꓳꓸ ꓗꓷˍ ꓟ ꓑꓶꓸ ꓛꓲ ꓑꓶꓸ ꓟꓲ ꓠꓬ ꓬꓲꓻ ꓙꓬ ꓘꓴꓽ ꓗꓪ ꓥ ꓟꓲ ꓟꓽ ꓢꓲꓽ ꓟꓽ ꓫꓬ ꓗꓷ ꓡꓰˍ ꓟ ꓡꓰ ꓟꓽ ꓞꓲ ꓟꓶꓽ ꓦꓲ ꓘꓴꓽ ꓗꓪ ꓥ ꓟꓲ ꓮꓽ ꓘꓶꓸ ꓛꓲ ꓟꓽ ꓢꓲꓽ ꓟꓽ ꓫꓬ ꓗꓷ ꓡꓰˍ ꓟ ꓑꓶꓸ ꓓꓴ ꓟꓴꓽ ꓘꓳꓼ ꓒꓳꓹ ꓡ ꓝꓲˍ ꓟ ꓔꓯ ꓒꓬꓱꓼ ꓡ ꓝꓲˍ ꓟ ꓫꓵꓽ ꓪꓴꓸ ꓓꓽ ꓟ ꓥ ꓡꓳ꓿ ꓕꓱ ꓡꓱ ꓐꓰ ꓔꓶ ꓤ ꓔꓶ ꓙꓳ ꓢꓴ ꓟꓲꓽ ꓬꓲꓻ ꓤ ꓢꓴ ꓐꓴ ꓥ ꓟꓲ ꓔꓶ ꓤ ꓔꓶ ꓓꓳ ꓚꓱꓹ ꓗꓪ ꓮꓽ ꓘꓶꓸ ꓛꓲ ꓫꓸ ꓡꓰˍ ꓟ ꓥ ꓡꓳ꓿ ꓟꓴꓽ ꓘꓳꓼ ꓒꓳꓹ ꓡ ꓟ ꓑꓶꓸ ꓓꓴ ꓓꓳ ꓓꓴ ꓬꓲꓻ ꓙꓬ ꓟꓽ ꓙꓳ ꓗꓷ ꓡꓰˍ ꓟ ꓑꓶꓸ ꓓꓴ ꓮꓽ ꓘꓶꓸ ꓛꓲ ꓶˍ ꓟ ꓔꓶꓸ ꓗꓪ ꓬꓲꓻ ꓙꓬ ꓘꓳꓼ ꓠꓹ ꓟ ꓐꓱ ꓙꓲꓽ ꓬꓰ ꓠꓹ ꓟ ꓕꓱ ꓡꓱ ꓐꓰ ꓟꓲ ꓠꓯ ꓗꓪ ꓞꓳ ꓫꓸ ꓐꓴ ꓠꓬ ꓬꓲ ꓒꓳꓹ ꓒꓳꓹ ꓮꓽ ꓟꓬꓹ ꓚꓱꓹ ꓗꓪ ꓫꓸ ꓓꓴ ꓟꓶꓽ ꓓꓴ ꓠꓬ ꓐꓯ ꓖꓴ ꓟꓽ ꓓ ꓗꓪ ꓛꓲ ꓔꓳꓹ ꓜꓳꓽ ꓔꓬ ꓟ ꓟꓲ ꓥ ꓡꓳ꓿ ꓕꓱ ꓡꓱ ꓐꓰ ꓮꓽ ꓘꓶꓸ ꓛꓲ ꓫꓸ ꓓꓴ ꓔꓳꓹ ꓜꓳꓽ ꓟ ꓬꓲ ꓚꓰ ꓠꓬ ꓟꓴꓽ ꓘꓳꓼ ꓒꓳꓹ ꓡ ꓟ ꓑꓶꓸ ꓓꓴ ꓒꓬꓱꓼ ꓡ ꓟ ꓫꓵꓽ ꓪꓴꓻ ꓓꓽ ꓥ ꓡꓳ꓿ ꓡꓽꓳ ꓔ ꓓꓴ ꓢꓲ ꓡꓲ ꓣꓳ ꓔꓯ ꓘꓶꓸ ꓛꓲ ꓣꓳ ꓚ ꓟ ꓕꓲ ꓫꓵꓽ ꓐꓯ ꓟꓸ ꓖꓶ ꓔꓬ ꓟ ꓠꓬ ꓟꓲ ꓠꓯ ꓫꓵꓻ ꓠ ꓗꓪ ꓛꓲ ꓠꓻ ꓒꓬꓽ ꓓꓴ ꓔꓳꓹ ꓜꓳꓽ ꓔꓬ ꓟ ꓠꓬ ꓞꓳ ꓫꓸ ꓐꓴ ꓔꓳꓹ ꓜꓳꓽ ꓔꓬ ꓟ ꓐꓰ ꓕꓲ ꓡꓬꓼ ꓥ ꓟ ꓚꓱꓹ ꓔꓯ ꓐꓯ ꓟꓸ ꓖꓶ ꓔꓬ ꓟ ꓟꓲ ꓥ ꓡꓳ꓿ ꓣꓳ ꓔꓬ ꓟ ꓟꓴꓽ ꓔꓯ ꓐꓬ ꓡꓲ ꓝꓲ ꓟꓶꓽ ꓡꓲ ꓝꓲˍ ꓟ ꓚꓱꓹ ꓮꓽ ꓟꓬꓹ ꓔꓯ ꓤ ꓟꓳ ꓠꓹ ꓟ ꓐꓱ ꓟꓴꓽ ꓘꓳꓼ ꓦꓬꓼ ꓠꓬꓲ ꓔꓯ ꓙꓵꓻ ꓡꓲ ꓝꓲˍ ꓟ ꓚꓱꓹ ꓔꓯ ꓟꓲꓽ ꓬꓲꓻ ꓢꓯꓼ ꓕꓴ ꓠꓹ ꓟ ꓐꓱ ꓐꓯ ꓖꓶ ꓔ ꓟ ꓟꓲ ꓥ ꓡꓳ꓿ ꓟꓴꓽ ꓘꓳꓼ ꓒꓳꓹ ꓡ ꓟ ꓑꓶꓸ ꓓꓴ ꓫꓵꓽ ꓪꓴꓻ ꓔꓳꓹ ꓜꓳꓽ ꓡ ꓟ ꓠꓬ ꓣꓳ ꓧꓪꓽ ꓗꓳꓸ ꓓꓵꓽ ꓡꓰ ꓟ ꓞꓲ ꓦ ꓕꓲ ꓒꓳꓹ ꓗꓪ ꓥ ꓟꓲ ꓮꓽ ꓟꓬꓹ ꓛꓲ ꓠꓻ ꓒꓬꓽ ꓓꓴ ꓔꓳꓹ ꓜꓳꓽ ꓡ ꓟ ꓟꓲ ꓥ ꓡꓳ꓿ ꓣꓳ ꓟꓲ ꓠꓯ ꓘꓴꓽ ꓗꓪ ꓙꓳˍ ꓟ ꓒꓴꓽ ꓫꓵꓽ ꓒꓴꓽ ꓙꓵꓽ ꓔꓯ ꓠꓯꓸ ꓦꓯꓸ ꓙꓵꓽ ꓢꓲ ꓠꓬꓲ ꓒꓴꓽ ꓫꓵꓽ ꓧꓪ ꓟ ꓚꓱꓹ ꓔꓯ ꓤ ꓟꓳ ꓠꓹ ꓟ ꓐꓱ ꓐꓯ ꓖꓶ ꓔ ꓡꓳ꓿ ꓑ-ꓡ-ꓢ-ꓔꓲ ꓐꓰ ꓕꓲ ꓧꓪꓹ ꓣꓱꓽˍ ꓟ ꓣꓱꓽ ꓫꓵꓽ ꓣꓱꓽ ꓙꓵꓽ ꓔꓯ ꓤ ꓟꓳ ꓠꓹ ꓟ ꓐꓱ ꓣꓳ ꓢꓯꓼ ꓕꓴ ꓓꓴ ꓬꓲ ꓡꓯ꓿ ꓛꓲ ꓡ ꓟ ꓣꓳ ꓮꓸ ꓐꓲ ꓮꓸ ꓟꓲꓽ ꓐꓴ ꓔꓯ ꓮꓽ ꓘꓶꓸ ꓛꓲ ꓙꓲˍ ꓟ ꓟꓴꓽ ꓘꓳꓼ ꓦꓬꓼ ꓠꓬꓲ ꓔꓯ ꓖꓶ ꓐ ꓡ ꓢꓴ ꓐꓹ ꓐ ꓟꓹ ꓟ ꓐꓴ ꓒꓬꓱꓼ ꓠꓹ ꓟ ꓐꓱ ꓣꓳ ꓢꓯꓼ ꓕꓴ ꓓꓴ ꓬꓲ ꓡꓯ꓿ ꓗꓳ ꓡꓱ ꓠꓬꓲ ꓣꓳ ꓐꓴ ꓜꓽ ꓓꓴ ꓓꓳꓻ ꓓꓴ ꓔꓯ ꓮꓽ ꓔꓳꓸ ꓔꓳ ꓕꓽ ꓡꓳꓸ ꓓꓴ ꓬꓲ ꓡꓯ꓿ ꓑ-ꓡ-ꓢ-ꓔꓲ ꓣꓱꓽˍ ꓟ ꓔꓯ ꓤ ꓟꓳ ꓓꓴ ꓬꓲ ꓡꓯ꓿ ꓣꓳ ꓞꓳ ꓙꓳ ꓚꓱꓹ ꓗꓪ ꓙꓲˍ ꓟ ꓚꓱꓹ ꓗꓪ ꓞꓳ ꓙꓳ ꓢꓴ ꓒꓬꓱꓼ ꓠꓹ ꓟ ꓐꓱ ꓣꓳ ꓢꓯꓼ ꓕꓴ ꓓꓴ ꓬꓲ ꓡꓯ꓿ ꓕꓱ ꓡꓱ ꓐꓰ ꓣꓳ ꓓꓲ ꓡꓬ ꓟ ꓕꓲ ꓫꓵꓽ ꓔꓯ ꓣꓳ ꓗꓪ ꓐꓰ ꓪꓴꓸ ꓔꓴ ꓢꓲ ꓠꓬꓲ ꓬꓰˍ ꓠꓬ ꓙꓲˍ ꓟ ꓟꓴꓽ ꓘꓳꓼ ꓦꓬꓼ ꓠꓬꓲ ꓔꓯ ꓒꓬꓱꓼ ꓡ ꓐ ꓡ ꓟ ꓟꓲ ꓥ ꓡꓳ꓿ ꓟꓴꓽ ꓘꓳꓼ ꓒꓳꓹ ꓡ ꓟ ꓔꓯ ꓗꓽ ꓕ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓗꓳꓸ ꓡꓯꓼ ꓟ ꓦꓬꓼ ꓠꓬꓲ ꓔꓯ ꓓꓴꓽ ꓙꓽ ꓢꓪꓽ ꓠꓬꓲ ꓕꓯ ꓪꓴ-ꓢ ꓖꓶ ꓡ ꓟ ꓶꓼ ꓤ ꓫꓱ ꓤ ꓵ ꓖꓴ ꓡꓲ ꓟꓽ ꓓ꓿ ꓠꓬꓲꓸ ꓠꓬꓲ ꓮꓸ ꓫꓵ ꓙꓽ ꓢ ꓖꓶ ꓮꓸ ꓫꓵ ꓓꓳ ꓙꓽ ꓫꓸ ꓟꓲ ꓟꓽ ꓛꓵ ꓢꓲ ꓒꓽ ꓡꓲ ꓐꓬ ꓡꓳ꓿ ꓪꓽ ꓜꓲ ꓠꓯ ꓗꓪ ꓙꓰ ꓖꓴ ꓡꓰ ꓙ ꓖꓶ ꓔ ꓠꓬꓲ ꓫꓸ ꓟꓳ ꓔꓬ ꓥꓳ꓿ ꓗꓳꓸ ꓡ ꓟ ꓦꓬꓼ ꓠꓬꓲ ꓗꓪ ꓤ ꓓꓴ ꓓꓳ ꓓꓴˍ ꓟꓲ ꓪꓴ-ꓢ ꓓꓵ ꓡ ꓠꓬꓲ ꓮꓽ ꓙꓵ ꓐꓲ ꓜꓲ ꓡꓲ ꓗꓪ ꓛꓲ ꓥꓳ꓿ ꓠꓬꓲ ꓠꓬꓲ ꓮꓸ ꓫꓵ ꓙ ꓢ ꓖꓶ ꓮꓸ ꓫꓵ ꓓꓳ ꓙ ꓫꓸ ꓟꓲ ꓟꓽ ꓛꓲ ꓢꓲ ꓒ ꓡꓲ ꓓꓯ ꓡꓳ꓿ ꓥꓪ ꓜꓲ ꓠꓯ ꓗꓪ ꓙ ꓫꓸ ꓓꓴ ꓟꓽ ꓙꓳ꓿ ꓠꓬꓲ ꓠꓬꓲ ꓢ ꓖꓶ ꓓꓵ ꓡꓰ ꓢꓲ ꓒ ꓠꓴ ꓡꓲ ꓙ ꓖꓶ ꓔ ꓠꓬꓲ ꓫꓸ ꓟꓳ ꓔꓬ ꓥꓳ꓿ꓠꓬꓲ ꓠꓬꓲ ꓮꓸ ꓫꓵ ꓙ ꓢ ꓠꓬꓲ ꓮꓸ ꓫꓵ ꓓꓳ ꓙ ꓫꓸ ꓟꓲ ꓟꓽ ꓛꓲ ꓢꓲ ꓒ ꓡꓲ ꓓꓯ ꓡꓳ꓿ ꓥꓪ ꓜꓲ ꓠꓯ ꓗꓪ ꓙ ꓫꓸ ꓓꓴ ꓟꓽ ꓓꓳ꓿ ꓠꓬꓲ ꓠꓬꓲ ꓢ ꓖꓶ ꓓꓵ ꓡꓰ ꓢꓲ ꓒ ꓠꓴ ꓡꓲ ꓙ ꓖꓶ ꓔ ꓠꓬꓲ ꓫꓸ ꓟꓳ ꓔꓬ ꓥꓳ꓿ ꓠꓬꓲ ꓠꓬꓲ ꓮꓸ ꓫꓵ ꓙ ꓢ ꓖꓶ ꓮꓸ ꓫꓵ ꓓꓳ ꓙ ꓫꓸ ꓟꓲ ꓟꓽ ꓛꓲ ꓢꓲ ꓒ ꓡꓲ ꓓꓯ ꓡꓳ꓿ ꓥꓪ ꓜꓲ ꓠꓯ ꓗꓪ ꓙ ꓫꓸ ꓓꓴ ꓟꓽ ꓓꓳ꓿ ꓠꓬꓲ ꓠꓬꓲ ꓢ ꓖꓶ ꓓꓵ ꓡꓰ ꓢꓲ ꓒ ꓠꓴ ꓡꓲ ꓙ ꓖꓶ ꓔ ꓠꓬꓲ ꓫꓸ ꓟꓳ ꓔꓬ ꓥꓳ꓿ ꓢꓲ ꓒ ꓠꓴ ꓡꓲ ꓙ ꓖꓶ ꓔ ꓠꓬꓲ ꓫꓸ ꓟꓳ ꓔꓬ ꓥꓳ꓿ ꓕꓱ ꓕꓲ ꓑ ꓠꓽ ꓠꓬꓲˍ ꓟ ꓔꓯ ꓒꓳꓹ ꓟꓸ ꓖꓽ ꓟ ꓚꓴ ꓔꓯ ꓠꓬ ꓔꓲ ꓒ ꓑꓲ ꓔ ꓚꓽ ꓬꓳ ꓒꓴ ꓡꓰ ꓢꓲ ꓙ ꓟꓳ ꓙ ꓒꓴ ꓡ ꓥꓳ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟ ꓖꓶˍ ꓟ ꓙꓲꓽ ꓗꓪ ꓠꓬ ꓟꓳꓻ ꓗꓴꓽ ꓗꓪ ꓚꓳ ꓮ ꓪꓴꓽ ꓟꓲ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓦ ꓢꓯꓼ ꓧꓳꓽ ꓖꓶˍ ꓟ ꓚꓱꓹ ꓔꓯ ꓟꓳꓸ ꓐꓯ ꓟꓸ ꓖꓶ ꓡꓯ ꓐꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓦ ꓢꓯꓼ ꓧꓳꓽ ꓖꓶˍ ꓟ ꓔꓯ ꓧꓪꓽ ꓒꓴ ꓫꓵꓽ ꓥꓳꓽ ꓗꓪ ꓚꓳ ꓠꓲ ꓗꓳ-ꓩ-ꓟꓰ-ꓫꓲ ꓐꓰ ꓕꓱ ꓡꓱ ꓐꓯˍ ꓡꓳ꓿ ꓬꓲ ꓟꓸ ꓟꓲꓽ ꓠꓬ ꓜꓰꓻ ꓞꓹ ꓝꓲˍ ꓟ ꓐꓯˍ ꓟ ꓬꓲ ꓟꓸ ꓟꓲꓽ ꓥ ꓡꓳ꓿ ꓕꓱ ꓟ ꓠꓬ ꓙꓲ ꓠꓲꓹ ꓔꓯ ꓟꓬꓽ ꓠꓬꓲ ꓜꓰꓻ ꓞꓹ ꓝꓲˍ ꓟ ꓗꓷ ꓡꓰ ꓠꓹ ꓟ ꓐꓰ ꓖꓶˍ ꓟ ꓕꓲ ꓫꓵꓽ ꓥ ꓡꓳ꓿ ꓗ-ꓕꓳ-ꓡꓲ ꓘꓴ ꓜꓲ ꓞꓳ ꓲ-ꓢ-ꓔꓯ ꓮꓳ-ꓔꓳ-ꓓꓳ-ꓢ꓾ ꓳ-ꓣꓲ-ꓬꓯꓼ ꓮꓳ-ꓔꓳ-ꓓꓳ-ꓢ ꓐꓴ ꓠꓬ ꓦ ꓢꓯꓼ ꓧꓳꓽ ꓖꓶˍ ꓟ ꓔꓯ ꓢ-ꓗꓷ-ꓟꓯ-ꓓꓴ ꓐꓰ ꓕꓱ ꓡꓱ ꓘꓳ ꓣꓴˍ ꓡꓳ꓿ ꓢ-ꓗꓷ-ꓟꓯ-ꓓꓴ ꓐꓯˍ ꓟ ꓠꓬ ꓣꓱꓽ ꓛꓰ ꓡꓯꓼ ꓫꓴ ꓑꓯꓹ ꓟꓶˍ ꓟ ꓔꓯ ꓐꓯ ꓠꓲꓹ ꓫꓵˍ ꓟ ꓥ ꓪ꓿ ꓕꓱ ꓟ ꓦ ꓢꓯꓼ ꓧꓳꓽ ꓖꓶˍ ꓟ ꓔꓯ ꓑꓯꓹ ꓟꓶ ꓢꓴ ꓠꓬ ꓣꓱꓽ ꓛꓰ ꓡꓯꓼ ꓫꓴ ꓚꓵ ꓚꓵ ꓑꓯꓹ ꓟꓶ ꓡ ꓓꓴ ꓥꓳ꓿ ꓕꓱ ꓟ ꓣꓱꓽ ꓛꓰ ꓡꓯꓼ ꓫꓴ ꓑꓯꓹ ꓟꓶ ꓢꓴ ꓠꓬ ꓚꓱꓹ ꓙˍ ꓟ ꓣꓱꓽ ꓛꓰ ꓔꓯ ꓑꓯꓹ ꓟꓶ ꓝꓲˍ ꓟ ꓟꓬꓽ ꓠꓬꓲ ꓜꓰꓻ ꓞꓹ ꓝꓲˍ ꓟ ꓥ ꓡꓳ꓿ ꓳ-ꓣꓳ-ꓑ ꓐꓶꓽ ꓓꓳ ꓕꓲ ꓛꓱꓽ ꓗꓪ ꓔꓬ ꓢꓴ ꓐꓴ ꓠꓬ ꓟꓬꓽ ꓠꓬꓲ ꓐꓶꓹ ꓠꓬꓲ ꓗꓳ ꓓꓱꓽ ꓔꓲ ꓓꓳ ꓕꓯ ꓦ ꓢꓯꓼ ꓧꓳꓽ ꓖꓶˍ ꓟ ꓔꓯ ꓖꓶˍ ꓡꓳ꓿ ꓖꓳ ꓡꓱ ꓥ ꓟꓲ ꓐꓶꓽ ꓓꓵꓽ ꓕꓲ ꓛꓱꓽ ꓔꓯ ꓢꓲ ꓗꓪ ꓔꓬ ꓢꓴ ꓐꓴ ꓠꓬ ꓗꓳ ꓓꓱꓽ ꓔꓲ ꓓꓳ ꓢꓴ ꓓꓵꓽ ꓙꓽ ꓗꓳꓸ ꓙꓽ ꓜꓲꓼ ꓗꓳꓸ ꓡ ꓕꓯ ꓦ ꓢꓯꓼ ꓧꓳꓽ ꓖꓶˍ ꓟ ꓔꓯ ꓖꓶˍ ꓡꓳ꓿ ꓖꓳ ꓡꓱ ꓥ ꓟꓲ ꓠꓻ ꓓꓴ ꓒꓬꓽ ꓓꓴ ꓕꓲ ꓕꓶˍ ꓔꓳꓹ ꓜꓳꓽ ꓡ ꓕꓯ ꓠꓬ ꓔꓲ ꓒ ꓐꓴ ꓡꓰ ꓖꓶ ꓢꓲ ꓠꓻ ꓓꓴ ꓒꓬꓽ ꓓꓴ ꓟꓽ ꓙꓳˍ ꓧꓪꓸ ꓧꓪ ꓔꓬ ꓢꓴ ꓔꓯ ꓠꓬ ꓔꓲ ꓒ ꓓꓽ ꓐꓴ ꓡꓰ ꓖꓶˍ ꓟ ꓙꓳˍ ꓡꓳ꓿ ꓓꓵꓽ ꓙꓽ ꓗꓳꓸ ꓔ ꓟ ꓙꓽ ꓜꓲꓼ ꓗꓳꓸ ꓡ ꓟ ꓙꓱ ꓔꓯ ꓥꓳꓽ ꓐꓯ ꓠꓬ 13 ꓘꓳꓼ 14 ꓘꓳꓼ ꓕꓲ ꓙꓱ ꓗꓪ ꓚꓳ ꓥ ꓑꓳꓸ ꓔꓯ ꓢꓷꓸ ꓦ ꓢꓯꓼ ꓧꓳꓽ ꓖꓶˍ ꓟ ꓦ ꓢꓯꓼ ꓡꓴꓽ ꓖꓶˍ ꓟ ꓕꓱ ꓡꓱ ꓖꓶˍ ꓟ ꓔꓯ ꓡꓳꓸ ꓟꓳꓻ ꓪ ꓓꓽ ꓡꓳ꓿ ꓲ-ꓡꓲ-ꓗꓷ ꓘꓴ ꓜꓲ ꓞꓳ꓾ ꓡꓴ-ꓔ-ꓣꓷ ꓘꓴ ꓜꓲ ꓞꓳ꓾ ꓟꓯ-ꓔꓳ-ꓓꓲ ꓘꓴ ꓜꓲ ꓞꓳ꓾ ꓣꓲ-ꓩꓳ ꓐꓯˍ ꓟ ꓘꓴ ꓜꓲ ꓞꓳ ꓐꓴ ꓠꓯꓸꓼ ꓗꓪ ꓠꓬ ꓗꓳ ꓓꓱꓽ ꓔꓲ ꓔ ꓟ ꓔꓯ ꓙꓲ ꓠꓲꓹ ꓠꓯꓸꓼ ꓗꓪ ꓟꓬꓽ ꓠꓬꓲ ꓕꓶꓻ ꓡꓰ ꓠꓹ ꓟ ꓐꓱ ꓶ ꓐꓯ ꓢꓲ ꓠꓲ ꓗꓳ ꓓꓱꓽ ꓔꓲ ꓓꓳ ꓢꓴ ꓔꓯ ꓖꓶˍ ꓟ ꓪꓽ ꓘꓴ ꓙꓲ ꓕꓲ ꓟ ꓬꓰ ꓢꓲ ꓠꓲ ꓕꓱ ꓡꓱ ꓖꓶˍ ꓟ ꓙꓳ ꓐꓷ꓿ ꓬꓲ ꓪꓽ ꓠꓬ ꓦ ꓢꓯꓼ ꓡꓴꓽ ꓖꓶˍ ꓟ ꓔꓯ ꓢ-ꓗꓷ-ꓟꓯ-ꓓꓴ ꓣꓱꓽ ꓛꓰ ꓡꓯꓼ ꓫꓴ ꓖꓶˍ ꓟ ꓐꓰ ꓕꓱ ꓡꓱ ꓟꓽ ꓘꓳ ꓣꓴˍ ꓥ ꓟꓲ ꓗꓳ ꓓꓱꓽ ꓔꓲ ꓔ ꓟ ꓔꓯ ꓟꓬꓽ ꓠꓬꓲ ꓐꓲ ꓜꓲꓼ ꓡꓰ ꓠꓹ ꓟ ꓖꓶˍ ꓟ ꓐꓰ ꓕꓱ ꓡꓱ ꓐꓯˍ ꓐꓷ꓿ ꓖꓳ ꓡꓱ ꓥ ꓟꓲ ꓗ-ꓕꓳ-ꓡꓲ ꓘꓴ ꓜꓲ ꓞꓳ ꓗꓪ ꓠꓬ ꓗꓳ ꓓꓱꓽ ꓔꓲ ꓓꓳ ꓕꓯ ꓙꓲ-ꓢꓴ ꓢꓲ ꓤ ꓐꓴ ꓠꓬ ꓐꓲ ꓜꓲꓼ ꓡꓰˍ ꓟ ꓙꓲ-ꓢꓴ ꓢꓲ ꓤ ꓒꓬꓱꓼ ꓡ ꓡꓳ꓿ ꓦ ꓢꓯꓼ ꓡꓴꓽ ꓖꓶˍ ꓟ ꓦ ꓢꓯꓼ ꓧꓳꓽ ꓖꓶˍ ꓟ ꓔꓯ ꓑꓯꓹ ꓟꓶˍ ꓠꓬ ꓟꓬ ꓠꓬꓲꓸ ꓐꓶꓸ ꓠꓬꓲ ꓪꓴ-ꓢ ꓣꓱꓽ ꓛꓰ ꓔꓯ ꓐꓲ ꓡꓰ ꓝꓲˍ ꓟ ꓗꓳ ꓓꓵꓽ ꓔꓲ ꓔ ꓟ ꓣꓱꓽ ꓛꓰ ꓡꓯꓼ ꓫꓴ ꓔꓯ ꓟꓬ ꓠꓬꓲꓸ ꓐꓲ ꓜꓲ ꓡꓰ ꓝꓲˍ ꓟ ꓒꓬꓱꓼ ꓡꓰ ꓝꓲˍ ꓡꓳ ꓐꓰ ꓕꓱ ꓡꓱ ꓐꓯˍ ꓡꓳ꓿ ꓗ-ꓕꓳ-ꓡꓲ ꓘꓴ ꓜꓲ ꓞꓳ ꓐꓰ ꓟꓯꓼ-ꓓꓳ-ꓓꓲ-ꓢꓲ ꓘꓴ ꓜꓲ ꓞꓳ ꓠꓬ ꓦ ꓢꓯꓼ ꓧꓳꓽ ꓖꓶˍ ꓟ ꓦ ꓢꓯꓼ ꓡꓴꓽ ꓖꓶˍ ꓟ ꓔꓯ ꓢꓲꓽ ꓫꓬ ꓟ ꓦ ꓡꓰ ꓢꓯꓼ ꓪꓽ ꓖꓶˍ ꓟ ꓐꓰ ꓕꓱ ꓡꓱ ꓐꓯ ꓐꓷ꓿ ꓖꓳ ꓡꓱ ꓢꓲ ꓠꓬꓲ ꓕꓱ ꓟ ꓢꓯꓼ ꓪꓽ ꓗꓪ ꓐꓰ ꓙꓲ ꓠꓲꓹ ꓚꓱꓹ ꓙꓲ ꓠꓲꓹ ꓚ ꓖꓴ ꓗꓪ ꓢꓯꓼ ꓪꓽ ꓙꓳ ꓡꓰ ꓝꓲˍ ꓡꓳ ꓐꓰ ꓕꓱ ꓡꓱ ꓘꓳ ꓣꓴˍ ꓐꓷ꓿ ꓗꓳ ꓓꓵꓽ ꓔꓲ ꓘꓴ ꓜꓲ ꓞꓳ ꓐꓰ ꓠꓱꓸ ꓐꓯꓼ ꓘꓴ ꓜꓲ ꓞꓳ ꓮꓽ ꓟꓬꓹ ꓠꓬ ꓕꓱ ꓟ ꓔꓯ ꓢ-ꓗꓷ-ꓟꓯ-ꓓꓴ ꓐꓰ ꓕꓱ ꓡꓱ ꓘꓳ ꓣꓴˍ ꓟ ꓟꓽ ꓙꓳ ꓐꓷ꓿ ꓖꓳ ꓟ ꓡꓰ ꓟꓽ ꓞꓲ ꓦ ꓢꓯꓼ ꓡꓴꓽ ꓖꓶˍ ꓟ ꓬꓲ ꓫꓳꓽ ꓖꓶˍ ꓟ ꓥ ꓟꓲ ꓟꓽ ꓙꓳ ꓐꓷ꓿ ꓕꓱ ꓟ ꓔꓯ ꓛꓳꓽ ꓠꓬꓲ ꓠꓬ ꓙꓲ-ꓢꓴ ꓢꓲ ꓤ 1000 ꓫꓵꓽ ꓦ ꓪ ꓛꓲ ꓠꓬ ꓦ ꓢꓯꓼ ꓧꓳꓽ ꓖꓶˍ ꓟ ꓦ ꓢꓯꓼ ꓡꓴꓽ ꓖꓶˍ ꓟ ꓔꓯ ꓘꓳ ꓣꓴ ꓢꓲ ꓙꓲ-ꓢꓴ ꓢꓲ ꓤ ꓛꓳꓼ ꓦ ꓪ ꓛꓲ ꓠꓬ ꓦ ꓢꓯꓼ ꓧꓳꓽ ꓖꓶˍ ꓦ ꓢꓯꓼ ꓡꓴꓽ ꓖꓶˍ ꓟ ꓔꓯ ꓟꓽ ꓘꓳ ꓣꓴˍ ꓐꓷ ꓐꓰ ꓚ ꓟꓲꓽ ꓕꓱ ꓡꓱ ꓙꓳˍ ꓐꓷ꓿ ꓠ ꓠꓬꓲˍ ꓟ ꓔꓯ ꓠꓽ ꓢꓲꓽ ꓓꓴ ꓥꓳ꓿ ꓛꓲ ꓡ ꓟ ꓔꓯ ꓫꓵꓽ ꓠꓽ ꓗꓪ ꓠꓬ ꓢꓲꓽ ꓫꓬ ꓕꓶꓽ ꓗꓪ ꓦ ꓢꓯꓼ ꓡꓴꓽ ꓖꓶˍ ꓦ ꓢꓯꓼ ꓧꓳꓽ ꓖꓶˍ ꓟ ꓚꓱꓹ ꓔꓯ ꓟꓳꓸ ꓐꓳ ꓔ ꓟ ꓔꓯ ꓣꓳꓽ ꓝꓮꓲ ꓧꓪ ꓢꓷꓸ ꓢꓳ ꓓꓴ ꓬꓰ ꓡꓯ꓿ ꓮ ꓟꓶ ꓠꓬ ꓡꓳꓹ ꓬꓰ ꓕꓲ ꓚꓴ ꓥ ꓟ ꓬꓲ ꓟꓶꓽ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓴ ꓞꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓐꓴ ꓶ ꓟꓴꓽ ꓗꓪ ꓡꓯꓼ ꓫꓴ ꓦ ꓖꓶ ꓩꓴ ꓡ ꓥꓳ꓿ ꓠ ꓡꓳꓸ ꓢꓯꓼ ꓖꓶ ꓙ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶ ꓥꓳ ꓙꓴ ꓖꓶ ꓝꓲ ꓮꓽ ꓙꓵ ꓢꓴ ꓧꓪ ꓧꓪ ꓔꓬ꓿ꓠꓴ ꓤꓲ ꓗꓪ ꓗꓹ ꓛꓲ ꓝꓲ ꓐꓰ ꓪꓽ ꓘꓴ ꓙꓽ ꓓꓬ ꓥꓳ꓿ ꓥꓪ ꓤꓲ ꓦꓬꓼ ꓠꓬꓲ ꓗꓪ ꓠꓲꓹ ꓫꓸ ꓓꓪ ꓡꓰ ꓔꓳ ꓜꓳꓽ ꓪ ꓟꓲ ꓮ ꓡꓲ ꓟꓽ ꓣꓳ꓿ ꓥꓪ ꓤꓲ ꓠꓬ ꓗꓳ ꓙꓬ ꓡꓰ ꓐꓰ ꓠꓴ ꓐꓱ ꓶ ꓗꓳ ꓔ ꓖꓶ ꓥꓳ꓿ ꓠꓴ ꓫꓵꓽ ꓙꓰ ꓥꓯ ꓠꓲꓹ ꓫꓵˍ ꓡꓳ꓿